ꓮꓽ ꓙꓵ ꓢꓴ ꓧꓪ ꓧꓪ ꓕꓱ ꓕꓲ ꓙꓵꓹ ꓠꓱꓸ ꓐꓯꓼ ꓙꓰ ꓠꓬꓹ ꓐꓰ ꓫꓸ ꓕꓱˍ ꓟ ꓙꓵꓽ ꓗꓪ ꓠꓬ Redemptoris Missio ꓐꓯˍ ꓟ ꓔꓲ ꓒ ꓪꓸ ꓔꓲ ꓬꓳ-ꓦ ꓒꓳ-ꓡꓳ ꓠꓬꓲ ꓡꓰ 1990 ꓘꓳꓼ 12 ꓦ ꓟ 7 ꓠꓬꓲ ꓕꓯ ꓐꓳ ꓛꓱ ꓩꓴ ꓡ ꓟ ꓕꓳ ꓶ ꓗꓪ ꓐꓳ ꓔ ꓟ ꓔꓯ ꓣꓳ ꓠ ꓠꓹ ꓓꓴ ꓬꓰ ꓡꓯ꓿ ꓕꓱ ꓟ ꓕꓳ ꓶ ꓗꓪ ꓠꓬ ꓪꓴ-ꓢ ꓶꓼ ꓓꓳ ꓫꓱꓹ ꓓꓳ ꓔꓯ ꓚ ꓠꓹ ꓟ ꓐꓱ ꓶ ꓠꓲꓹ ꓟ ꓓꓵꓽ ꓙꓽ ꓟꓬꓽ ꓔꓬ ꓢꓴ ꓔꓯ ꓮ ꓡꓲ ꓢꓲ ꓠꓬꓲ ꓪꓴ-ꓢ ꓶꓼ ꓓꓳ ꓫꓱꓹ ꓓꓳ ꓔꓯ ꓚ ꓠꓹ ꓟ ꓐꓳ ꓛꓱ ꓩꓴ ꓡ ꓟ ꓕꓳ ꓶ ꓥ ꓡꓳ꓿ ꓟꓬꓽ ꓠꓬꓲ ꓐꓶ ꓠꓬꓲ ꓠꓱꓸ ꓐꓯꓼ ꓙꓰ ꓠꓲꓹ ꓐꓰ ꓮ ꓡꓲ ꓢꓲ ꓫꓸ ꓕꓱ ꓠꓹ ꓟ ꓮ ꓡꓲ ꓢꓲ ꓪꓽ ꓡꓯꓽ ꓧꓳ ꓫꓱꓹ ꓡꓯꓽ ꓧꓳ ꓠꓹ ꓟ ꓚꓱꓹ ꓔꓯ ꓟꓳꓸ ꓐꓳ ꓛꓱ ꓩꓴ ꓡ ꓟ ꓕꓳ ꓶ ꓥ ꓐꓷ꓿ ꓖꓳ ꓡꓱ ꓪꓴ-ꓢ ꓶꓼ ꓓꓳ ꓫꓱꓹ ꓓꓳ ꓔꓯ ꓚ ꓕꓯ ꓠꓱꓸ ꓐꓯꓼ ꓟꓽ ꓪꓽ ꓡꓯꓽ ꓧꓳ ꓟꓽ ꓫꓱꓹ ꓡꓯꓽ ꓧꓳˍ ꓟ ꓙꓲ ꓠꓲꓹ ꓐꓴ ꓐꓰ ꓮ ꓕꓯꓽ ꓥ ꓟꓲ ꓖꓪꓽ ꓙꓱ ꓡꓯꓽ ꓧꓳ ꓫꓸ ꓕꓱ ꓡꓯꓽ ꓧꓳ ꓬꓲꓻ ꓙ ꓔ ꓙ ꓡꓯꓽ ꓧꓳ ꓢꓷꓸ ꓙ ꓟꓳ ꓙ ꓡꓯꓽ ꓧꓳ ꓠꓬꓲ ꓔ ꓥ ꓐꓰ ꓕꓱ ꓡꓱ ꓟꓸ ꓖꓶ ꓡ ꓡꓳ꓿ ꓕꓱ ꓡꓱ ꓪꓴ-ꓢ ꓶꓼ ꓓꓳ ꓫꓱꓹ ꓓꓳ ꓔꓯ ꓚ ꓟꓸ ꓔ ꓕꓯ ꓠꓱꓸ ꓐꓯꓼ ꓙꓲ ꓠꓲꓹ ꓐꓰ ꓫꓸ ꓕꓱ ꓠꓹ ꓟ ꓢꓷꓸ ꓙ ꓟꓳ ꓙ ꓡꓯꓽ ꓧꓳ ꓠꓹ ꓟ ꓐꓱ ꓡꓯꓽ ꓧꓳ ꓠꓹ ꓟ ꓠꓬ ꓟꓽ ꓓ ꓪꓴꓽ ꓓꓲ ꓡꓰˍ ꓟ ꓟꓬꓱꓽ ꓓꓽ ꓟ ꓥ ꓡꓳ꓿ ꓕꓱ ꓟ ꓠꓬ ꓪꓴ-ꓢ ꓶꓼ ꓓꓳ ꓫꓱꓹ ꓓꓳ ꓔꓯ ꓚ ꓟꓸ ꓠꓹ ꓟ ꓚꓱꓹ ꓐꓰ ꓖꓳꓼ ꓧꓶꓸ ꓡꓰˍ ꓟ ꓚꓱꓹ ꓟꓽ ꓥ꓿ ꓠꓱꓸ ꓐꓯꓼ ꓙꓲ ꓠꓲꓹ ꓐꓰ ꓫꓸ ꓕꓱ ꓡꓯꓽ ꓧꓳ ꓠꓹ ꓟ ꓠꓱꓸ ꓐꓯꓼ ꓙꓲ ꓠꓲꓹ ꓐꓰ ꓒꓵꓽ ꓗꓹ ꓬꓲ ꓡꓯꓽ ꓧꓳ ꓠꓹ ꓟ ꓬꓲꓻ ꓙ ꓔ ꓙ ꓡꓯꓽ ꓧꓳ ꓠꓹ ꓟ ꓢꓷꓸ ꓙ ꓟꓳ ꓙ ꓡꓯꓽ ꓧꓳˍ ꓟ ꓐꓰ ꓪꓴ-ꓢ ꓶꓼ ꓓꓳ ꓫꓱꓹ ꓓꓳ ꓔꓯ ꓚ ꓟꓸ ꓔ ꓟ ꓠꓬ ꓬꓲ ꓟꓸ ꓟꓬꓽ ꓮꓽ ꓘꓶꓸ ꓙꓳˍ ꓟ ꓙꓲ ꓖꓴ ꓓꓲ ꓡꓰˍ ꓟ ꓚꓱꓹ ꓥ ꓡꓳ꓿ ꓟꓽ ꓜꓳꓽˍ ꓟ ꓚꓱꓹ ꓗꓪ ꓟꓳꓻˍ ꓟ ꓮꓽ ꓙꓵ ꓔꓯ ꓔꓱꓹ ꓕꓽ ꓠꓬꓲ ꓢꓲ ꓠꓲ ꓜꓳꓽˍ ꓟ ꓚꓱꓹ ꓔꓱꓹ ꓚꓵˍ ꓟ ꓚꓱꓹ ꓗꓪ ꓫꓱꓹ ꓑꓱ ꓖꓶ꓿ ꓟꓽ ꓜꓳꓽˍ ꓟ ꓕꓲ ꓛꓱꓽ ꓔꓯ ꓢꓲ ꓬꓲ ꓟꓸ ꓟꓲ ꓖꓳ ꓔ ꓟ ꓔꓯ ꓫꓱꓹ ꓑꓱ ꓖꓶ ꓠꓹ ꓟ ꓐꓱ ꓶ ꓥ ꓡꓳ꓿ ꓔꓱꓹ ꓥꓳꓽ ꓐꓯ ꓠꓬ ꓚꓱꓹ ꓙ ꓟ ꓣꓱꓽ ꓛꓰ ꓠꓬ ꓢꓲ ꓒꓽ ꓬꓰ-ꓢꓴ ꓡꓰ ꓔꓶ ꓔ ꓟ ꓠꓯꓸꓼ ꓗꓪ ꓥ ꓡꓳ꓿ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓠꓯꓸꓼ ꓗꓪ ꓟꓽ ꓐ ꓠꓬ ꓚꓱꓹ ꓙ ꓟ ꓣꓱꓽ ꓛꓰ ꓟꓽ ꓑꓯꓹ ꓟꓶ꓿ ꓕꓱ ꓡꓱ ꓐꓯ ꓔ ꓟ ꓠꓬ ꓠꓬꓲꓸ ꓠꓬꓲ ꓠꓬ ꓕꓱ ꓡꓱ ꓟꓽ ꓥ ꓐꓰ ꓟꓸ ꓖꓶˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓰ ꓜꓲꓼ ꓓꓴ ꓟꓽ ꓛꓵꓽ ꓢꓲ ꓕꓯ ꓘꓶꓸ ꓕꓯ ꓗꓪ ꓠꓬ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓕꓲ ꓟ ꓙꓳˍ ꓥ꓿ ꓖꓳ ꓟ ꓘꓴ ꓜꓲ ꓞꓳ ꓠꓯꓸꓼ ꓗꓪ ꓟꓽ ꓐ ꓢꓴ ꓠꓽ ꓠꓲ ꓚꓱꓹ ꓙ ꓟ ꓣꓱꓽ ꓛꓰ ꓟꓽ ꓑꓯꓹ ꓟꓶ ꓐꓰ ꓕꓱ ꓡꓱ ꓐꓯ ꓡꓳꓹ ꓣꓳ ꓫꓵꓽ ꓥ ꓪ꓿ ꓠꓬꓲꓸ ꓠꓬꓲ ꓠꓬ ꓖꓳ ꓟ ꓔꓯ ꓛꓬ ꓗꓷ ꓢꓲ ꓠꓱꓸ ꓐꓯꓼ ꓘꓴ ꓜꓲ ꓞꓳ ꓠꓱꓸ ꓐꓯꓼ ꓙꓲ ꓠꓲꓹ ꓠꓯꓸꓼ ꓗꓪ ꓥ ꓟꓲ ꓚꓱꓹ ꓙ ꓟ ꓣꓱꓽ ꓛꓰ ꓙꓳˍ ꓐꓷˍ ꓥꓳ ꓐꓰ ꓕꓱ ꓡꓱ ꓟꓸ ꓖꓶ ꓡ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓔꓯ ꓙꓲ ꓢꓲ ꓠꓲ ꓗꓳ ꓓꓱ ꓔꓲꓽ ꓔ ꓟ ꓔꓯ ꓘꓳ ꓣꓴ ꓠꓹ ꓟ ꓬꓴ ꓠꓬꓲ ꓡꓳ꓿ ꓖꓳ ꓟ ꓗꓳ ꓓꓱ ꓔꓲꓽ ꓔ ꓟ ꓠꓬ ꓟꓽ ꓛꓲ ꓐꓯ ꓠꓲꓹ ꓫꓵˍ ꓟ ꓠꓽ ꓟꓽ ꓥ꓿ ꓠꓱꓸ ꓐꓯꓼ ꓙꓲ ꓠꓲꓹ ꓐꓰ ꓫꓸ ꓕꓱ ꓡꓯꓽ ꓧꓳ ꓢꓷꓸ ꓙ ꓟꓳ ꓙ ꓡꓯꓽ ꓧꓳ ꓐꓱ ꓡꓯꓽ ꓧꓳˍ ꓟ ꓐꓰ ꓪꓴ-ꓢ ꓶꓼ ꓓꓳ ꓫꓱꓹ ꓓꓳ ꓔꓯ ꓚ ꓟ ꓠꓬ ꓮ ꓕꓯꓽ ꓥ ꓟꓲ ꓝꓸ ꓡꓯꓽ ꓧꓳˍ ꓟ ꓙꓳˍ ꓡꓳ꓿ ꓕꓱ ꓟ ꓕꓳ ꓶ ꓗꓪ ꓠꓱꓸ ꓐꓯꓼ ꓙꓲ ꓠꓲꓹ ꓠꓯꓸꓼ ꓗꓪ ꓚꓱꓹ ꓙ ꓟ ꓣꓱꓽ ꓛꓰ ꓙꓳˍ ꓐꓷˍ ꓥꓳ ꓐꓯˍ ꓟ ꓔꓯ ꓘꓳ ꓣꓴ ꓢꓲ ꓬꓲ ꓪꓽ ꓐꓰ ꓝꓸ ꓡꓯꓽ ꓧꓳ ꓫꓸ ꓕꓱ ꓡꓯꓽ ꓧꓳ ꓠꓹ ꓟ ꓐꓯ ꓠꓲꓹ ꓫꓵˍ ꓟ ꓥ ꓡꓳ꓿ ꓕꓱ ꓕꓲ ꓘꓳꓸ ꓗꓪ ꓬꓲ ꓪꓽ ꓠꓯꓸꓼ ꓗꓪ ꓚꓱꓹ ꓙ ꓟ ꓣꓱꓽ ꓛꓰ ꓙꓳˍ ꓐꓷˍ ꓥꓳ ꓐꓯˍ ꓟ ꓠꓬ ꓚꓵ ꓚꓽ ꓔꓲ ꓙꓳˍ ꓥ ꓐꓯ ꓠꓲꓹ ꓫꓵˍ ꓟ ꓟꓽ ꓥ꓿ ꓙꓳˍ ꓐꓷˍ ꓥꓳ ꓢꓲ ꓐꓯ ꓠꓲꓹ ꓫꓵˍ ꓟ ꓥ ꓪ꓿ ꓕꓱ ꓡꓱ ꓐꓯˍ ꓟ ꓠꓬ ꓮꓸ ꓫꓵ ꓥꓯ ꓐꓯˍ ꓠꓬ ꓬꓲ ꓪꓽ ꓔꓯ ꓒꓵꓽ ꓗꓹ ꓬꓰˍ ꓟ ꓥ ꓡꓳ꓿ ꓖꓳ ꓡꓱ ꓒꓵꓽ ꓗꓹ ꓬꓰ ꓕꓯ ꓢꓲ ꓠꓲ ꓣꓳ ꓬꓲ ꓪꓽ ꓐꓰ ꓫꓸ ꓕꓱ ꓡꓯꓽ ꓧꓳ ꓐ ꓡ ꓥ꓿ ꓠꓴ ꓢꓲꓽ ꓛꓲ ꓡꓲ ꓘꓰꓽ ꓘꓰꓽ ꓪꓴꓽ ꓐꓰ ꓠꓲ ꓟꓽ ꓐꓬ ꓐꓯ ꓥꓳ ꓐꓯˍ ꓠꓬ ꓠꓴ ꓔꓯ ꓬꓲ ꓕꓽ ꓡ ꓓꓴ ꓟꓽ ꓥ꓿ ꓖꓳ ꓡꓱ ꓥ ꓟꓲ ꓠꓴ ꓠꓽ ꓠꓲ ꓕꓱ ꓡꓱ ꓢꓲꓽ ꓛꓲ ꓮꓸ ꓔꓲꓸ ꓤ ꓘꓰꓼ ꓪ ꓡꓰ ꓔ ꓟ ꓑꓳꓸ ꓓꓴ ꓠꓲ ꓠꓱꓸ ꓐꓯꓼ ꓐꓰ ꓟꓽ ꓪꓽ ꓡꓯꓽ ꓧꓳ ꓮꓽ ꓘꓶꓸ ꓕꓲ ꓫꓵꓽ ꓐꓬ ꓥ ꓐꓰ ꓕꓱ ꓡꓱ ꓐꓯ ꓠꓬ ꓠꓴ ꓔꓯ ꓪꓽ ꓡ ꓓꓴ ꓥꓳ꓿ ꓖꓳ ꓟ ꓡꓰ ꓐꓰ ꓕꓲ ꓡꓰ ꓥ ꓪ꓿ ꓬꓲ ꓔꓯ ꓟꓽ ꓐꓬ ꓐꓯ ꓟ ꓓꓯꓽ ꓢꓲ ꓐꓬ ꓥ ꓐꓯ ꓟ ꓠꓬ ꓬꓲ ꓟꓸ ꓟꓲꓽ ꓟꓬꓽ ꓠꓬꓲ ꓙꓳˍ ꓟ ꓥ ꓡꓳ꓿ ꓖꓳ ꓡꓱ ꓠꓬꓲ ꓘꓴ ꓶ ꓢꓳ ꓠꓬ ꓕꓱ ꓟ ꓔꓯ ꓐꓯ ꓠꓲꓹ ꓫꓵˍ ꓟ ꓥ ꓪ꓿ ꓟꓸ ꓟꓲ ꓔꓯ ꓕꓱ ꓕꓲ ꓘꓳꓸ ꓪ ꓠꓽ ꓢꓴ ꓓꓴ ꓥꓳ꓿ ꓛꓲ ꓡ ꓟꓸ ꓕꓲ ꓧꓪ ꓗꓪ ꓢꓸ ꓢꓲ ꓕꓱ ꓟ ꓚꓱꓹ ꓔꓯ ꓐꓯ ꓟꓸ ꓖꓶ ꓓꓴ ꓥꓳ꓿